ꓠꓬꓲꓸ ꓠꓬꓲ ꓵ ꓠꓯꓹ ꓟ ꓫꓵꓽ ꓫꓬ ꓕꓳ ꓶ ꓝꓲ ꓠꓬ ꓬꓳ-ꓦ ꓕꓳ ꓶ 16 ꓕꓱ 49 ꓝꓲꓸ ꓗꓪ ꓐꓰ 33 ꓝꓲꓸ ꓗꓪ ꓛꓲ ꓬꓲ ꓚꓳ ꓒꓯꓹ ꓐꓴ ꓡꓰ ꓮ ꓟꓶ ꓠꓽ ꓠꓴ ꓠꓬ ꓔꓯ ꓘꓶꓽ ꓗꓪ ꓐꓰ ꓟꓽ ꓫꓸ ꓕꓱ ꓢꓲꓽ ꓢꓲ ꓡꓰ ꓫꓸ ꓕꓱˍ ꓡꓳ꓿ ꓠꓴ ꓠꓬ ꓮꓽ ꓙꓵ ꓡꓱꓸꓼ ꓢꓷꓸ ꓖꓴˍ ꓟ ꓐꓰ ꓠꓴ ꓔꓯ ꓮꓽ ꓟ ꓟꓲ ꓟꓲ ꓠ ꓠꓬꓲ ꓟꓽ ꓛꓵˍ ꓟ ꓥꓪ ꓠꓴꓽ ꓢꓷꓸ ꓢꓲ ꓠꓴ ꓠꓽ ꓪꓴ-ꓢ ꓔꓯ ꓐꓲ ꓡ ꓢꓴ ꓥ ꓟ ꓥꓪ ꓠꓴꓽ ꓙꓲˍ ꓡꓳ ꓐꓯˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓮ ꓟꓶ ꓠꓴ ꓪꓽ ꓙꓲˍ ꓡ꓿ ꓠ ꓠꓹ ꓠꓴ ꓪꓽ ꓠꓬ ꓟꓲ ꓔꓬ ꓖꓴ ꓟꓲ ꓦ ꓒꓬꓹ ꓙꓰ ꓢꓲ ꓥꓪ ꓕꓲ ꓣꓳ ꓔꓯˍ ꓡꓰ ꓡꓳ ꓔ ꓬꓰˍ ꓟ ꓬꓲ ꓙꓵꓹ ꓛꓲ ꓡ ꓥꓳ꓿ ꓮ ꓟꓶ ꓡꓰ ꓛꓲ ꓡꓳ꓿ ꓖꓳ ꓡꓱ ꓥ ꓟꓲ ꓐꓹ ꓐ ꓠꓬ ꓥꓪ ꓐꓰ ꓔꓬ ꓠꓬꓲ ꓥꓪ ꓠꓽ ꓕꓲ ꓣꓳ ꓔꓱꓸꓼ ꓟꓽ ꓥ꓿ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓡꓰ ꓠꓴ ꓪꓽ ꓔꓯ ꓕꓱ ꓟꓬ ꓫꓵꓽ ꓐꓯ ꓖꓶˍ ꓟ ꓥ ꓡꓳ꓿ ꓟꓲ ꓠꓯ ꓗꓪ ꓠꓴ ꓪꓽ ꓠꓬ ꓫꓸ ꓙꓵˍ ꓟ ꓔꓳꓹ ꓜꓳꓽˍ ꓥꓳ꓿ ꓖꓳ ꓡꓱ ꓥ ꓟꓲ ꓠꓴ ꓪꓽ ꓠꓲꓹ ꓪꓴꓽ ꓪꓴꓽ ꓡꓰ ꓔꓬ꓿ ꓮ ꓡꓲꓳ ꓐꓯ ꓠꓬ ꓥꓪ ꓡꓰ ꓟꓲ ꓠꓯ ꓔꓯ ꓧꓪꓸ ꓡꓰꓳ ꓐꓯˍ ꓡꓳ꓿ ꓮ ꓟꓶ ꓵ ꓗꓷ ꓟ ꓠꓬ ꓪꓴ-ꓢ ꓬꓲ ꓫꓵꓽ ꓫꓬ ꓕꓳ ꓗꓪ ꓐꓰ ꓥ ꓡꓳ꓿